ꓠꓲꓹ ꓠꓹ ꓟ ꓬꓲꓼ ꓠꓬꓲ ꓤ ꓐꓴ ꓮꓽ ꓙꓵ ꓢꓴ ꓧꓪꓸ ꓧꓪ꓿ ꓟ-ꓕꓲ-ꓕꓳ ꓶ 11 ꓕꓱ 25 ꓝꓲꓸ ꓗꓪ 36 ꓝꓲꓸ ꓗꓪ ꓢꓲ ꓒꓽ ꓬꓰ-ꓢꓴ ꓬꓲ ꓐꓯˍ ꓟ ꓠꓬ ꓪꓴꓽ ꓧꓶ ꓫꓬꓼ ꓐꓽ ꓢꓴ ꓥꓪ ꓔꓯ ꓡꓯꓼ꓾ ꓥꓪ ꓠꓬ ꓪꓴꓽ ꓧꓶ ꓠꓽ ꓝꓲˍ ꓥꓳ꓿ ꓥꓪ ꓠꓲꓹ ꓟ ꓠꓬ ꓠꓴꓽˍ ꓡꓳ꓿ ꓥꓪ ꓔꓯ ꓔꓯꓺ ꓢꓴ ꓠꓴ ꓪꓽ ꓶꓻ ꓥꓪ ꓮꓽ ꓙꓵ ꓥꓪ ꓔꓯ ꓖꓶ ꓡꓯ ꓐꓰ ꓢꓲ ꓒꓽ ꓬꓰ-ꓢꓴ ꓐꓯ ꓔ ꓡꓳ꓿ ꓬꓲ ꓶꓻ ꓠꓬ ꓡꓳꓻˍ ꓡꓳ ꓐꓰ ꓢꓲ ꓒꓽ ꓬꓰ-ꓢꓴ ꓣꓳ ꓔꓯ ꓫꓬꓼ ꓖꓶ ꓔ ꓡꓳ꓿ ꓖꓳ ꓡꓱ ꓠꓬꓲ ꓢꓲꓽ ꓫꓬ ꓕꓳ ꓶ ꓕꓱ ꓟ ꓠꓬ ꓣꓳ ꓢꓸ ꓠꓯ 14 ꓠꓽ ꓢꓲ ꓒꓽ ꓦꓬꓼ ꓠꓬꓲ ꓠꓯꓸ ꓗꓪ 14 ꓠꓽ ꓕꓲ ꓠꓽ ꓟ ꓠꓽ ꓦꓬꓼ ꓠꓬꓲ ꓗꓪ ꓣꓳ ꓣꓳ ꓟ ꓢꓲꓽ ꓫꓬ ꓕꓳ ꓶ ꓥ ꓡꓳ꓿ ꓪꓴꓽ ꓧꓶ ꓫꓬꓼ ꓐꓽ ꓢꓴ ꓠꓲꓹ ꓟ ꓣꓳ ꓢꓴ ꓠꓲꓹ ꓟ ꓟꓽ ꓗꓹ ꓝꓲ ꓢꓴ ꓮꓽ ꓙꓵ ꓥꓪ ꓔꓯ ꓡꓯꓼ ꓐꓰ ꓢꓲ ꓒꓽ ꓬꓰ-ꓢꓴ ꓡꓰ ꓐꓯ ꓔ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓘꓴꓻ ꓓꓰꓽ ꓘꓶꓽ ꓔꓯ ꓣꓳ ꓮ ꓡꓲ ꓐꓰ ꓠ ꓠꓹ ꓓꓴ ꓥ ꓡ꓿ ꓢꓲ ꓒꓽ ꓬꓰ-ꓢꓴ ꓡꓰ ꓬꓲ ꓔꓯ ꓡ ꓐꓯ ꓔ ꓟ ꓔꓯ ꓣꓳ ꓮ ꓡꓲ ꓐꓰ ꓢꓳ ꓣꓴ ꓓꓴ ꓥ ꓡ꓿ ꓬꓲ ꓪꓴꓸ ꓕꓲ ꓟ ꓢꓷꓸ ꓠꓹ ꓟ ꓠꓬ ꓮꓸ ꓫꓵ ꓥ ꓐꓯ ꓠꓬ ꓢꓲ ꓒꓽ ꓬꓰ-ꓢꓴ ꓠꓬ ꓣꓳ ꓠꓲꓹ ꓟ ꓗꓪ ꓮ ꓡꓲ ꓫꓵꓽ ꓫꓬꓼ ꓐꓽˍ ꓟ ꓬꓲ ꓢꓷꓸˍ ꓡꓳ꓿ ꓣꓳ ꓠꓲꓹ ꓟ ꓠꓬ ꓮꓽ ꓘꓶꓸ ꓪꓴꓽ ꓧꓶ ꓗꓪ ꓡꓳ꓿ ꓣꓳ ꓠꓲꓹ ꓟ ꓠꓬ ꓫꓬꓼ ꓐꓽˍ ꓡꓳ꓿ ꓣꓳ ꓠꓲꓹ ꓟ ꓠꓬ ꓗꓳꓸ ꓡ ꓟ ꓦꓬꓼ ꓠꓬꓲ ꓗꓪ ꓣꓳ ꓬꓰ ꓛꓬ ꓗꓷ ꓟ ꓝꓴꓲ ꓟꓽ ꓥ ꓠꓬ ꓬꓲꓻ ꓜꓲꓼ ꓙꓳ ꓟ ꓔꓯ ꓟꓽ ꓬꓰ ꓗꓷ ꓟ ꓝꓴꓲ ꓕꓲ ꓫꓵꓽ ꓮꓽ ꓙꓵ ꓗꓪ ꓐꓰ ꓥ ꓟꓲ ꓠꓲꓹ ꓟ ꓪꓴꓽ ꓧꓶˍ ꓡꓳ꓿ ꓟꓲꓽ ꓙꓬ ꓢꓲ ꓟ ꓦꓬꓼ ꓠꓬꓲ ꓟ ꓐꓱ ꓶ ꓜꓽ ꓓꓴ ꓓꓳ ꓓꓴ ꓖꓪꓽ ꓓꓴ ꓕꓱ ꓡꓱ ꓐꓰ ꓫꓵꓽ ꓔꓯ ꓓꓵꓽ ꓙꓽ ꓠꓬꓲ ꓢꓲ ꓥ ꓟꓲ ꓠꓲꓹ ꓟ ꓪꓴꓽ ꓧꓶˍ ꓡꓳ꓿ ꓠꓲꓹ ꓟ ꓠꓬ ꓪꓴꓽ ꓧꓶ ꓖꓴ ꓮꓽ ꓟꓬꓹ ꓙꓳˍ ꓡꓳ꓿ ꓖꓳ ꓡꓱ ꓟ ꓑꓶꓸ ꓓꓴ ꓢꓲ ꓒꓽ ꓬꓰ-ꓢꓴ ꓠꓬ ꓬꓲ ꓠꓬ ꓢꓷꓸˍ ꓡꓳ꓿ ꓣꓳ ꓠꓲꓹ ꓟ ꓪꓴꓽ ꓧꓶ ꓗꓪ ꓟ ꓣꓳ ꓠꓬ ꓫꓬꓼ ꓐꓽ ꓗꓪ ꓟ ꓠꓲꓹ ꓟ ꓣꓳ ꓗꓪ ꓟ ꓔꓯ ꓬꓲ ꓢꓷꓸˍ ꓡꓳ꓿ ꓖꓳ ꓡꓱ ꓟ ꓑꓶꓸ ꓓꓴ ꓬꓲ ꓠꓬ ꓠꓴ ꓪꓽ ꓪꓴꓽ ꓧꓶ ꓫꓬꓼ ꓐꓽ ꓢꓴ ꓥꓪ ꓔꓯ ꓡꓯꓼ ꓐꓰ ꓐꓯ ꓔ ꓟ ꓥ ꓡꓳ꓿ ꓢꓲ ꓒꓽ ꓬꓰ-ꓢꓴ ꓡꓰ ꓪꓴꓽ ꓧꓶ ꓫꓬꓼ ꓐꓽ ꓢꓴ ꓬꓲ ꓔꓬ ꓗꓪ ꓡꓯ ꓐꓰ ꓐꓯ ꓕꓯ ꓣꓳ ꓔꓯ ꓙꓳˍ ꓟ ꓣꓳ ꓠꓲꓹ ꓟ ꓠꓯꓸꓼ ꓗꓪ ꓙꓳˍ ꓟ ꓠꓲꓹ ꓢꓸ ꓟꓬ ꓢꓸ ꓓꓴ ꓮꓽ ꓙꓵ ꓔꓯ ꓬꓲ ꓡꓰ ꓣꓳ ꓦꓬꓼ ꓗꓷ ꓥꓳ ꓐꓯˍ ꓟ ꓟꓽ ꓥ꓿ ꓕꓱ ꓟ ꓬꓲ ꓬꓰ-ꓢꓴ ꓕꓱ ꓡꓰ ꓟꓽ ꓙꓳ꓿ ꓢꓲ ꓒꓽ ꓬꓰ-ꓢꓴ ꓠꓬ ꓣꓳ ꓔꓯ ꓠꓲꓹ ꓢꓸ ꓟꓬ ꓢꓸ ꓓꓴ ꓠꓬꓲꓽ ꓗꓴꓸ ꓞꓲꓸ ꓗꓪ ꓢꓸ ꓙꓰ ꓟꓶꓽ ꓙꓰ ꓓꓴ ꓠꓬꓲꓽ ꓗꓴꓸ ꓞꓲꓸ ꓗꓪ ꓫꓬꓼ ꓜꓴ ꓪꓽ ꓠꓬꓲˍ ꓟ ꓡꓰ ꓐꓰ ꓑꓶꓸ ꓑꓶꓸ ꓡꓰ ꓙꓲ ꓙ ꓙꓲ ꓠꓹ ꓟ ꓐꓱ ꓶ ꓬꓲ ꓠꓬ ꓣꓳ ꓐꓰ ꓕꓲ ꓡꓰ ꓔꓬ ꓢꓲ ꓠꓬꓲ ꓣꓳ ꓔꓯ ꓫꓬꓼ ꓪꓽ ꓖꓶˍ ꓐꓯˍ ꓟ ꓬꓲ ꓢꓲ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓬꓲ ꓝꓲꓸ ꓛꓬ ꓡꓰ ꓡꓯꓼ ꓐꓳ ꓔꓶꓸ ꓔꓶ ꓑꓱꓸ ꓢꓲ ꓠꓬꓲ ꓪꓽ ꓝꓲ ꓕꓲ ꓫꓵ ꓗꓪ ꓓꓯ ꓙꓰꓳ꓿ ꓕꓱ ꓟ ꓡꓰ ꓐꓰ ꓬꓲ ꓝꓲ ꓓꓴ ꓐꓴ 12 ꓣꓳ ꓟ ꓮꓽ ꓙꓵ ꓠꓬ ꓢꓲ ꓒꓽ ꓬꓰ-ꓢꓴ ꓐꓱ ꓶ ꓫꓬꓼ ꓟꓬ ꓖꓶ ꓗꓷ ꓟ ꓥ ꓡꓳ꓿ ꓡꓯꓼ ꓐꓳ ꓔꓶꓸ ꓓꓴ ꓕꓱ ꓟ ꓔꓯ ꓮꓽ ꓟ ꓟꓲ ꓡꓲ ꓙꓰ ꓟꓽ ꓐ ꓡ꓿ ꓣꓳ ꓠꓲꓹ ꓢꓸ ꓟꓬ ꓢꓸ ꓓꓴ ꓕꓱ ꓟ ꓔꓯ ꓮ ꓡꓲ ꓥ ꓟꓲ ꓡꓲ ꓠꓬ ꓡꓲ ꓗꓷ ꓟꓽ ꓐ ꓡ꓿ ꓖꓳ ꓡꓱ ꓐꓯ ꓥ ꓟꓲ ꓠꓲꓹ ꓢ ꓟꓬ ꓞꓹ ꓓꓴ ꓕꓱ ꓟ ꓡꓯꓼ ꓐꓳ ꓔꓶꓸ ꓓꓴ ꓕꓱ ꓟ ꓔꓯ ꓑꓱꓸ ꓠꓹ ꓟ ꓐꓱ ꓶ ꓢꓲ ꓒꓽ ꓬꓰ-ꓢꓴ ꓠꓬ ꓣꓳꓽ ꓠꓲꓹ ꓟ ꓔꓯ ꓫꓬꓼ ꓪꓽ ꓧꓳꓽ ꓖꓶˍ ꓡꓳ꓿ ꓦ ꓫꓬꓼ ꓪꓽ ꓧꓳꓽ ꓖꓶˍ ꓡꓳ꓿ ꓫꓬꓼ ꓑꓰꓹ ꓝꓲꓸ ꓖꓴ ꓕꓱ ꓡꓱ ꓐꓰ ꓬꓲ ꓠꓬ ꓣꓳꓽ ꓔꓯ ꓫꓬꓼ ꓪꓽ ꓖꓶˍ ꓡꓳ꓿ ꓖꓳ ꓡꓱ ꓟ ꓑꓶꓸ ꓓꓴ ꓣꓳꓽ ꓠꓬ ꓠꓲꓹ ꓢ ꓟꓬ ꓢ ꓓꓴ ꓤꓹ ꓠꓬꓲ ꓫꓵꓽ ꓬꓰ ꓕꓱ ꓟ ꓔꓯ ꓑꓶꓸ ꓑꓶꓸ ꓡꓰ ꓙꓽ ꓙꓰ ꓐ ꓡ ꓠꓹ ꓟ ꓣꓳꓽ ꓛꓰꓽ ꓟꓶˍ ꓡꓳ꓿ ꓝꓮꓲ ꓢꓲ ꓒꓽ ꓬꓰ-ꓢꓴ ꓠꓬ ꓪꓴꓽ ꓧꓶ ꓫꓬꓼ ꓐꓽ ꓢꓴ ꓥꓪ ꓔꓯ ꓡꓯ ꓐꓰ ꓐꓯˍ ꓟ ꓠꓬ ꓡꓯ ꓐꓰ ꓘꓴꓻ ꓔꓬ ꓟ ꓠꓬ ꓣꓳꓽ ꓔꓯ ꓬꓲꓼ ꓔ ꓔꓬ ꓟ ꓗꓪ ꓐꓰ ꓔꓴ ꓡ ꓠꓹ ꓟ ꓐꓱ ꓶ꓾ ꓠꓬꓲ ꓔ ꓔꓬ ꓟ ꓗꓪ ꓐꓰ ꓔꓴ ꓡ ꓠꓹ ꓟ ꓐꓱ ꓶ ꓣꓳꓽ ꓔꓯ ꓐꓯ ꓔꓬ ꓡꓳ꓿ ꓮ ꓡꓲꓳ ꓐꓯ ꓠꓬ ꓣꓳꓽ ꓟꓬꓽ ꓐꓱ ꓠꓬ ꓠꓲꓹ ꓟ ꓠꓻ ꓡꓰ ꓕꓯ ꓠꓲꓹ ꓟ ꓫꓬꓼ ꓐꓽ ꓪꓴꓽ ꓧꓶˍ ꓕꓯ ꓟꓲꓽ ꓙꓬ ꓢꓲ ꓗꓪ ꓙꓰ ꓠꓲꓹ ꓟꓽ ꓫꓵꓳ꓿ ꓮ ꓡꓲ ꓗꓪ ꓔꓬ ꓮ ꓡꓲ ꓗꓪ ꓬꓲꓼ ꓔ ꓔꓬ ꓢꓲ ꓠꓬꓲ ꓕꓱ ꓡꓱ ꓐꓰ ꓠꓻ ꓜꓲꓽ ꓠꓲꓹ ꓫꓵˍ ꓡꓳ꓿ ꓠꓻ ꓡ ꓒꓬꓽ ꓡ ꓕꓯ ꓮ ꓡꓲ ꓗꓪ ꓟꓲ ꓙꓰ ꓠꓲꓹ ꓟꓽ ꓫꓵ ꓫꓵ ꓟ ꓫꓱ ꓫꓱ ꓡꓰ ꓐꓰ ꓣꓳ ꓠꓲꓹ ꓢ ꓟꓬ ꓢ ꓓꓴ ꓔꓳꓹ ꓜꓳꓽˍ ꓕꓯ ꓮꓸ ꓫꓵ ꓟꓲ ꓬꓰ ꓠꓲꓹ ꓟꓽ ꓫꓵꓳ꓿ ꓣꓳ ꓢ ꓙꓳ ꓟꓳꓽ ꓙꓳ ꓡꓰ ꓔꓳꓹ ꓜꓳꓽˍ ꓕꓯ ꓮꓸ ꓫꓵ ꓟꓲ ꓣꓳ ꓫꓬꓼ ꓕꓱ ꓠꓲꓹ ꓟꓽ ꓫꓵꓳ꓿ ꓖꓳ ꓡꓱ ꓟ ꓑꓶꓸ ꓓꓴ ꓢꓲ ꓒꓽ ꓬꓰ-ꓢꓴ ꓡꓰ ꓡꓯ ꓐꓰ ꓐꓯˍ ꓟ ꓠꓬ ꓣꓳ ꓔꓯ ꓣꓳ ꓠꓲꓹ ꓢ ꓟꓬ ꓢ ꓔꓬ ꓟ ꓗꓪ ꓕꓽ ꓠꓬꓲ ꓔ ꓔꓬ꓾ ꓣꓳ ꓢ ꓙꓳ ꓟꓳꓽ ꓙꓲ ꓓꓴ ꓗꓪ ꓕꓽ ꓬꓲꓼ ꓔ ꓔꓬ꓾ ꓕꓽ ꓓꓳꓽ ꓔꓬ꓾ ꓮꓸ ꓟꓲꓸ ꓔꓴ ꓡ ꓐꓰ ꓣꓳ ꓔꓯ ꓐꓯ ꓔꓬ ꓟ ꓥ ꓡꓳ꓿ ꓜꓻ ꓫꓱꓽ ꓙꓰ ꓑꓶꓸ ꓑꓶꓸ ꓡꓰ ꓬꓲ ꓚꓬ ꓗꓪ ꓡꓯ ꓐꓰ ꓣꓳ ꓔꓯ ꓘꓴꓻ ꓔꓬ ꓟ ꓥ ꓡꓳ꓿ ꓬꓲꓼ ꓤ ꓠꓬꓲ ꓤ ꓐꓴ꓾ ꓖꓳ ꓡꓱ ꓠꓬꓲ ꓠꓴ ꓥꓪ ꓔꓳꓹ ꓜꓳꓽ ꓔꓬ ꓟ ꓢ ꓙꓲ ꓟꓳꓽ ꓙꓲ ꓓꓴ ꓮꓽ ꓙꓵ ꓔꓯ ꓪꓴ-ꓢ ꓠꓬ ꓬꓲ ꓚꓬ ꓗꓪ ꓡ ꓠꓹ ꓟ ꓐꓱ ꓶ ꓘꓴꓻ ꓔꓬ ꓡꓳ ꓐꓯˍ ꓟ ꓓꓵꓽ ꓙꓽ ꓠ ꓔ ꓙꓵꓽ ꓔ ꓙꓵꓻ ꓠꓲꓹ ꓗꓪ ꓐꓰ ꓞꓳ ꓫꓱꓽ꓿ ꓪꓴ-ꓢ ꓠꓬ ꓣꓳ ꓔꓯ ꓬꓰ ꓙ ꓔꓬ ꓡꓳ꓿ ꓪꓴ-ꓢ ꓠꓬ ꓣꓳ ꓔꓯ ꓠꓲꓹ ꓠꓵ ꓔꓬ ꓡꓳ꓿ ꓪꓴ-ꓢ ꓠꓬ ꓣꓳ ꓢ ꓙꓲ ꓟꓳꓽ ꓙꓲ ꓙꓳ ꓠꓬꓲꓽ ꓗꓴꓸ ꓝꓲꓸ ꓗꓪ ꓬꓲ ꓠꓬ ꓣꓳ ꓔꓯ ꓬꓰ ꓙ ꓔꓬ ꓡꓳ ꓐꓯˍ ꓟ ꓣꓳ ꓟꓽ ꓙꓵ ꓕꓯ ꓣꓳ ꓤꓲ ꓠꓬ ꓮꓽ ꓤ ꓤ ꓙꓲ ꓔꓬ ꓟ ꓞꓳ ꓤ ꓤꓲ ꓔꓯ ꓫꓱꓸ ꓡꓰˍ ꓥꓳ꓿ ꓢꓲ ꓒꓽ ꓬꓰ-ꓢꓴ ꓠꓬ ꓬꓲ ꓠꓲꓹ ꓟ ꓠꓽ ꓠꓴˍ ꓡꓳ꓿ ꓠꓴ ꓪꓽ ꓪꓴꓽ ꓧꓶ ꓫꓬꓼ ꓐꓽ ꓢꓴ ꓥꓪ ꓔꓯ ꓡꓯ ꓐꓰ ꓐꓯ ꓔ ꓡꓳ꓿ ꓣꓳ ꓠꓲꓹ ꓟ ꓠꓬ ꓠꓽ ꓗꓴ ꓧꓪ ꓟꓽ ꓟꓶ꓿ ꓣꓳ ꓠꓲꓹ ꓟ ꓠꓬ ꓕꓱ ꓡꓱ ꓐꓰ ꓫꓬꓼ ꓐꓽˍ ꓟ ꓔꓳꓹ ꓜꓳꓽˍ ꓕꓯ ꓪꓴ-ꓢ ꓔꓯ ꓟꓽ ꓧꓪ ꓧꓪ ꓐꓰ ꓠꓱꓸ ꓐꓯꓼ ꓔꓯ ꓧꓪ ꓙꓰ ꓕꓯ ꓪ ꓜꓲ ꓣꓳ ꓪꓴꓽ ꓧꓶˍ ꓡꓳ꓿ ꓧꓶꓸ ꓕꓯ ꓟ ꓞꓲ ꓟꓽ ꓞꓲ ꓣꓳ ꓪꓴꓽ ꓧꓶˍ ꓡꓳ꓿ ꓠꓲꓹ ꓟ ꓪꓴꓽ ꓧꓶˍ ꓡꓳ꓿ ꓠꓲꓹ ꓟ ꓡꓰ ꓟꓽ ꓞꓲ ꓗꓳꓹ ꓓꓰ ꓪꓴꓽ ꓧꓶˍ ꓡꓳ꓿ ꓮꓸ ꓫꓵ ꓑꓶꓸ ꓓꓴ ꓥ ꓡ ꓣꓳ ꓠꓲꓹ ꓟ ꓠꓬ ꓪꓴ-ꓢ ꓔꓯ ꓟꓽ ꓥꓳꓽ ꓡꓰ ꓕꓯ ꓑꓳꓸ ꓣꓳ ꓠꓬ ꓪꓴꓽ ꓧꓶ ꓪ ꓥꓳ꓿ ꓟꓲ ꓠꓯ ꓕꓱ ꓟ ꓗꓪ ꓣꓳ ꓔꓯ ꓙꓱ ꓣꓴˍ ꓟ ꓤꓹ ꓠꓬꓲ ꓫꓵꓽ ꓠꓬꓲ ꓓꓴ ꓮꓽ ꓟꓬꓹ ꓙꓳˍ ꓡꓳ꓿ ꓢꓲ ꓒꓽ ꓬꓰ-ꓢꓴ ꓡꓰ ꓐꓰ ꓗꓷ ꓖꓶ ꓡꓰ ꓠꓹ ꓟ ꓐꓱ ꓶ ꓣꓳ ꓠꓲꓹ ꓟ ꓪꓴꓽ ꓧꓶˍ ꓟ ꓔꓯ ꓓꓻ ꓡꓰ ꓠꓹ ꓟ ꓐꓱ ꓶ ꓣꓳ ꓠꓬ ꓠꓱꓸ ꓐꓯꓼ ꓗꓪ ꓧꓪꓽ ꓗꓴˍ ꓡꓳ꓿ ꓬꓲꓻ ꓓꓴ ꓗꓪ ꓙꓽ ꓫꓵꓽ ꓓꓴ ꓫꓵꓽ ꓟꓽ ꓥ ꓗꓪ ꓟꓽ ꓥ ꓚꓱꓹ ꓗꓪ ꓟꓽ ꓜꓲ ꓚꓱꓹ ꓗꓪ ꓣꓳ ꓠꓬ ꓝꓸ ꓙꓰ ꓢꓲ ꓠꓬꓲ ꓣꓳ ꓠꓲꓹ ꓟ ꓠꓯꓸꓼ ꓗꓪ ꓓꓰꓽˍ ꓟ ꓟꓽ ꓗꓹ ꓞꓲꓽ ꓟ ꓔꓯ ꓕꓱ ꓡꓱ ꓐꓰ ꓗꓹ ꓞꓲꓽ ꓠꓹ ꓟ ꓧꓪꓽ ꓗꓴˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓙꓲ ꓠꓬꓲ ꓠꓬ ꓣꓳ ꓟꓽ ꓗꓹ ꓞꓲꓽ ꓟ ꓠꓲꓹ ꓟ ꓪꓴꓽ ꓧꓶˍ ꓟ ꓠꓲꓹ ꓟ ꓙꓳˍ ꓠꓬ ꓥꓪ ꓔꓯ ꓡꓯꓹ ꓐꓰ ꓐꓯ ꓔ ꓡꓳ꓿ ꓢꓲ ꓒꓽ ꓬꓰ-ꓢꓴ ꓠꓬ ꓚꓱꓹ ꓚꓱꓹ ꓣꓳ ꓠꓽ ꓖꓴ ꓥ ꓡꓳ꓿ ꓣꓳ ꓠꓲꓹ ꓟ ꓪꓴꓽ ꓧꓶ ꓠꓽ ꓖꓴ ꓠꓬ ꓬꓲ ꓥ ꓡꓳ꓿ ꓬꓲ ꓙꓬ ꓘꓴꓽ ꓗꓪ ꓔꓬ ꓟ ꓥꓪ ꓐꓱ ꓪꓴꓽ ꓧꓶ ꓠꓽ ꓖꓴ ꓠꓬ ꓬꓲ ꓙꓬ ꓘꓴꓽ ꓗꓪ ꓥ ꓟ ꓡꓰ ꓐꓰ ꓣꓳ ꓦ ꓪꓴꓽ ꓧꓶ ꓠꓽ ꓖꓴ ꓠꓬ ꓢꓲ ꓒꓽ ꓬꓰ-ꓢꓴ ꓪꓴ-ꓢ ꓘꓴꓽ ꓠꓯꓸꓼ ꓗꓪ ꓥ ꓡꓳ꓿ ꓪꓴ-ꓢ ꓘꓴꓽ ꓠꓯꓸꓼ ꓗꓪ ꓔꓬ ꓠꓬ ꓣꓳ ꓠꓬ ꓗꓹ ꓞꓲꓽ ꓥꓳ꓿ ꓮ ꓡꓲꓳ ꓐꓯ ꓠꓬ ꓡ ꓞꓳ ꓕꓲ ꓣꓳ ꓟ ꓠꓬ ꓧꓪꓽ ꓗꓳ ꓓꓱꓽ ꓐꓰ ꓦ ꓠꓬꓲꓽ ꓒꓳꓹ ꓕꓱ ꓡꓱ ꓐꓰ ꓑꓳꓸ ꓔ ꓟ ꓑꓶꓸ ꓓꓴ ꓧꓪꓽ ꓗꓳ ꓓꓱꓽ ꓬꓲ ꓫꓬꓼ ꓟꓬ ꓠꓬ ꓦ ꓥ ꓡꓳ꓿ ꓦ ꓫꓬꓼ ꓟꓬ ꓠꓬ ꓪꓴ-ꓢ ꓥ ꓡꓳ꓿ ꓣꓳ ꓪꓴ-ꓢ ꓔꓯ ꓕꓲ ꓠꓬꓲ ꓕꓲ ꓠꓬꓲ ꓪꓴꓸ ꓓꓵ ꓕꓱ ꓢꓲ ꓬꓲ ꓔꓯ ꓪꓳꓼ ꓔ ꓥꓳ ꓐꓯ ꓠꓬ ꓣꓳ ꓦ ꓠꓬ ꓠꓲꓹ ꓘꓪꓽ ꓫꓵ ꓢꓲ ꓠꓬꓲ ꓗꓹ ꓞꓲꓽˍ ꓟ ꓡꓰ ꓐꓰ ꓣꓳ ꓧꓪꓽ ꓗꓳ ꓓꓱꓽ ꓥ ꓟꓲ ꓠꓲꓹ ꓟ ꓘꓴꓽ ꓠꓯꓸꓼ ꓗꓪ ꓢꓸ ꓢꓸ ꓡꓰ ꓡꓳꓸ ꓡꓳꓸ ꓡꓰ ꓐꓰ ꓮꓽ ꓙꓵ ꓔꓯ ꓬꓲꓻ ꓙ ꓧꓳꓹ ꓙ ꓙꓲ ꓐ ꓡ ꓥꓳ ꓐꓰ ꓢꓲꓽ ꓛꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓮꓽ ꓙꓵ ꓢꓴ ꓢꓲ ꓒꓽ ꓬꓰ-ꓢꓴ ꓐꓰ ꓕꓲ ꓪꓺꓼ ꓞꓳ ꓙꓳ ꓠꓹ ꓟ ꓫꓬꓼ ꓕꓴ ꓙꓲ ꓡꓯꓹ ꓢ ꓟꓳ꓿